ꓢꓲ ꓒꓽ ꓬꓰ-ꓢꓴ ꓠꓯꓸ ꓗꓪ ꓮꓽ ꓙꓵ ꓢꓴ ꓔꓯ ꓧꓪ ꓧꓪ꓿ ꓠꓬꓲ ꓠꓬꓲ ꓠꓬ ꓢꓲ ꓒꓽ ꓬꓰ-ꓢꓴ ꓡꓰ ꓪꓴ-ꓢ ꓟꓽ ꓥ ꓠꓬ ꓠꓱꓸ ꓐꓯ ꓮꓸ ꓫꓵ ꓔꓯ ꓪꓴ-ꓢ ꓕꓯꓽ ꓢꓲ ꓕꓽ ꓦ ꓡꓱ ꓙꓰ ꓐꓯ ꓟ ꓟꓸ ꓟꓲ ꓝꓲ ꓗꓪ ꓐꓰ ꓣꓳ ꓦ ꓫꓵ ꓪꓽ ꓣꓳ ꓓꓴ ꓥꓳ꓿ ꓠꓬꓲ ꓠꓬꓲ ꓟ ꓟꓸ ꓟꓲ ꓝꓲ ꓠꓬ ꓟ-ꓘꓳ ꓕꓳ 6 ꓕꓱ 7 ꓝꓲ ꓗꓪ ꓐꓰ 13 ꓝꓲ ꓗꓪ ꓟ ꓥꓳ꓿ ꓠꓬꓲ ꓠꓬꓲ ꓟ ꓟꓸ ꓟꓲ ꓝꓲ ꓬꓲ ꓕꓲ ꓟꓳꓻ ꓠꓬ ꓕꓱ ꓡꓱ ꓥ ꓡꓳ꓿ ꓢꓲ ꓒꓽ ꓬꓰ-ꓢꓴ ꓠꓬ ꓬꓲ ꓝꓲ ꓓꓴ 12 ꓣꓳ ꓔꓯ ꓘꓴꓽ ꓔꓯ ꓡ ꓢꓲ ꓠꓬꓲ ꓠꓬꓲꓼ ꓣꓳ ꓠꓬꓲꓼ ꓣꓳ ꓐꓰ ꓟꓸ ꓟꓲ ꓝꓸ ꓠꓹ ꓟ ꓓꓵꓽ ꓙꓽ ꓒꓳꓹ ꓬꓲꓼ ꓡ ꓐ ꓡ ꓠꓹ ꓟ ꓐꓰ ꓟꓸ ꓟꓲ ꓝꓸ ꓖꓶ ꓠꓹ ꓟ ꓠꓻ ꓫꓬꓹ ꓖꓶ ꓠꓹ ꓟ ꓠꓲꓽ ꓔꓯ ꓥ ꓟꓲ ꓗꓽ ꓓꓳ ꓠꓹ ꓟ ꓐꓰ ꓬꓲ ꓕꓱ ꓡꓱ ꓐꓰ ꓝꓲ ꓩꓴ ꓗꓷ ꓡꓳ꓿ ꓕꓱ ꓡꓱ ꓐꓰ ꓝꓲ ꓩꓴ ꓗꓷ ꓟ ꓗꓪ ꓠꓬ ꓢꓲ ꓒꓽ ꓬꓰ-ꓢꓴ ꓬꓲ ꓝꓲ ꓓꓴ ꓐꓴ ꓔꓯ ꓕꓱ ꓡꓱ ꓐꓰ ꓕꓵꓼ ꓪ ꓗꓷ ꓡꓳ꓿ ꓠꓴ ꓪꓽ ꓓꓴꓽ ꓓꓴ ꓙꓰ ꓗꓪ ꓠꓬ ꓜꓽ ꓥꓳꓽ ꓟꓽ ꓥ ꓠꓬ ꓠꓱꓸ ꓐꓯ ꓮꓸ ꓫꓵˍ ꓟꓲ ꓕꓽ ꓔꓯ꓾ ꓜꓽ ꓧꓷꓹ ꓗꓪ ꓒꓴˍ ꓟꓲ ꓕꓽ ꓔꓯ꓾ ꓜꓽ ꓓꓴˍ ꓟꓲ ꓕꓽ ꓟꓯ꓾ ꓡꓯꓼ ꓔꓲꓸ ꓥ ꓠꓬ ꓡꓯꓼ ꓫꓸˍ ꓟꓲ ꓕꓽ ꓟꓯ꓾ ꓞꓲ ꓠꓲꓹ ꓠꓽ ꓠꓲ ꓛꓲˍ ꓡꓳ꓿ ꓖꓳ ꓡꓱ ꓐꓯ ꓥ ꓟꓲ ꓐꓱ ꓛꓵꓽ ꓠꓬꓲꓽ ꓘꓳꓹ ꓕꓽ ꓔꓯ ꓐꓰ ꓐꓯ ꓢꓲ ꓠꓬꓲ ꓢꓲ ꓒꓽ ꓬꓰ-ꓢꓴ ꓕꓱ ꓡꓱ ꓐꓰ ꓕꓵꓼ ꓪ ꓗꓷ ꓡꓳ꓿ ꓠꓬꓲ ꓠꓬꓲ ꓟ ꓬꓲꓼ ꓤ ꓠꓬꓲ ꓤ ꓐꓴ꓾ ꓠꓬꓲ ꓠꓬꓲ ꓢꓲ ꓒꓽ ꓬꓰ-ꓢꓴ ꓡꓰ ꓕꓱ ꓡꓱ ꓐꓰ ꓕꓵꓼ ꓪ ꓖꓶ ꓔꓬ ꓟ ꓠꓬ ꓬꓲ ꓢꓲ ꓠꓬ ꓕꓱ ꓡꓱ ꓥꓳ꓿ ꓜꓽ ꓥꓳꓽ ꓐꓰ ꓞꓲ ꓠꓲꓹ ꓠꓲ ꓛꓲˍ ꓡꓳ꓿ ꓕꓲ ꓠꓬꓲꓽ ꓙꓰ ꓗꓳꓸ ꓙꓰ ꓠꓬ ꓠꓱꓸ ꓐꓯ ꓮꓸ ꓫꓵˍ ꓟꓲ ꓕꓽ ꓔꓯ ꓐꓰ ꓢꓲ ꓒꓽ ꓬꓰ-ꓢꓴ ꓕꓵꓼ ꓪ ꓖꓶ ꓔꓬ ꓟ ꓠꓬ ꓜꓽ ꓥꓳꓽ ꓐꓯ ꓟ ꓠꓬ ꓮ ꓡꓲ ꓫꓵꓽ ꓬꓰ ꓓꓴ ꓥ ꓡ ꓐꓯ ꓠꓬ ꓣꓳ ꓫꓬꓼ ꓪ ꓐꓽ ꓡ ꓕꓯ ꓔꓳꓹ ꓓꓴ꓾ ꓣꓳ ꓡꓱꓸ ꓐꓱꓽ ꓙꓰ ꓟ ꓗꓪ ꓔꓳꓹ ꓓꓴ ꓥ ꓠꓬ ꓠꓱꓸ ꓐꓯ ꓬꓲ ꓗꓳꓸ ꓬꓲ ꓟꓯꓼ ꓣꓳ ꓔꓯ ꓘꓳꓼ ꓜꓽ ꓡ ꓠꓹ ꓟ ꓐꓱ ꓶ ꓟꓽ ꓜꓲ ꓟꓽ ꓜꓳꓽ ꓟ ꓣꓳ ꓔꓯ ꓬꓲ ꓡ ꓕꓯ ꓠꓽ ꓣꓳ ꓠꓽ ꓜꓽ ꓥꓳꓽ ꓖꓳ ꓟ ꓗꓪ ꓐꓰ ꓣꓱꓽ ꓢꓲ ꓠꓬꓲ ꓗꓽ ꓔ ꓕꓽ ꓔ ꓓꓴ ꓐꓱ ꓶ ꓐꓯ ꓢꓲ ꓠꓬꓲ ꓜꓽ ꓥꓳꓽ ꓠꓽ ꓔꓯ ꓛꓲ ꓡꓳ ꓐꓰ ꓕꓲ ꓡꓰ ꓐꓯ ꓡꓳ꓿ ꓕꓲ ꓟ ꓬꓲ ꓢꓲ ꓠꓬ ꓜꓽ ꓥꓳꓽ ꓠꓬ ꓠꓱꓸ ꓐꓯ ꓔꓯ ꓐꓯ ꓫꓵꓽ ꓟꓽ ꓥ꓿ ꓜꓽ ꓥꓳꓽ ꓐꓯ ꓟ ꓠꓬ ꓪꓴ-ꓢ ꓔꓯ ꓦ ꓡꓱ ꓑꓳꓸˍ ꓟ ꓔꓯ ꓐꓯ ꓫꓵꓽ ꓥ ꓡꓳ꓿ ꓪꓴ-ꓢ ꓠꓬ ꓣꓳ ꓜꓽ ꓥꓳꓽ ꓥ ꓡꓳ꓿ ꓜꓽ ꓥꓳꓽ ꓐꓰ ꓣꓳ ꓕꓲ ꓡꓰ ꓓꓻ ꓕꓯ ꓠꓽ ꓣꓳ ꓔꓯ ꓮꓸ ꓫꓵˍ ꓟꓲ ꓞꓻ ꓡꓰ ꓓꓴ ꓟꓽ ꓙꓳ꓿ ꓣꓳ ꓡꓱꓸ ꓐꓱꓽ ꓙꓰˍ ꓟꓲ ꓜꓽ ꓥꓳꓽ ꓖꓳ ꓟ ꓡꓰ ꓣꓳ ꓔꓯ ꓔꓳꓹ ꓖꓶˍ ꓟ ꓡꓰ ꓐꓰ ꓪꓴ-ꓢ ꓠꓬ ꓣꓳ ꓔꓯ ꓔꓳꓹ ꓖꓶ ꓡ ꓡꓳ꓿ ꓟꓽ ꓜꓳꓽ ꓟꓽ ꓜꓲꓽ ꓟ ꓣꓳ ꓔꓯ ꓘꓳꓼ ꓜꓽ ꓡ ꓟ ꓣꓳ ꓔꓯ ꓟꓽ ꓧꓹ ꓟ ꓬꓰ ꓖꓶ ꓡ ꓟ ꓮꓸ ꓙꓵ ꓥ ꓟꓲ ꓜꓽ ꓥꓳꓽ ꓖꓳ ꓟ ꓗꓪ ꓐꓰ ꓕꓽ ꓔ ꓗꓽ ꓔ ꓖꓶˍ ꓟ ꓡꓰ ꓐꓰ ꓪꓴ-ꓢ ꓥ ꓟꓲ ꓣꓳ ꓔꓯ ꓕꓽ ꓔ ꓖꓽ ꓔ ꓥꓳ꓿ ꓠꓴ ꓓꓴꓽ ꓓꓴ ꓙꓰˍ ꓟ ꓗꓪ ꓠꓴ ꓮꓸ ꓫꓵ ꓕꓽ ꓙꓳ ꓐꓰ ꓐꓯ ꓟ ꓬꓲ ꓢꓲ ꓥ ꓡꓳ꓿ ꓝꓮꓲ ꓕꓲ ꓟ ꓟ ꓠꓬ ꓞꓲ ꓠꓲꓹ ꓠꓽ ꓠꓲ ꓛꓲˍ ꓡꓳ ꓐꓯ ꓢꓲ ꓡꓳ꓿ ꓞꓲ ꓠꓲꓹ ꓐꓯ ꓟ ꓬꓲ ꓢꓲ ꓠꓬ ꓜꓽ ꓣꓳ ꓟꓽ ꓠꓲ ꓟ ꓔꓯ ꓐꓯ ꓫꓵꓽ ꓥ ꓡꓳ꓿ ꓕꓲ ꓟ ꓑꓶꓸ ꓓꓴ ꓠꓬꓲ ꓪꓴ-ꓢ ꓔꓯ ꓦ ꓡꓱ ꓐꓳ ꓢꓲ ꓠꓬꓲ ꓣꓳ ꓠꓬ ꓜꓽ ꓣꓳ ꓟꓽ ꓠꓲ ꓟ ꓡꓰ ꓣꓳ ꓪꓴ-ꓢ ꓟꓬꓱꓽ ꓬꓰ ꓕꓯ ꓠꓽ ꓮꓽ ꓘꓶꓸ ꓐꓲ ꓜꓲꓼˍ ꓟ ꓟꓴꓽ ꓗꓪ ꓗꓴꓷꓼ ꓟꓸ ꓟꓲ ꓚ ꓐ ꓡ ꓟ ꓟꓴꓽ ꓗꓪ ꓗꓴꓷꓼ ꓐꓱ ꓶ ꓣꓱꓽ ꓐ ꓡ ꓟ ꓬꓲ ꓝꓲ ꓓꓴ ꓒꓬꓱꓼ ꓡ ꓥꓳ ꓐꓰ ꓐꓯ ꓠꓲꓹ ꓫꓵˍ ꓟ ꓑꓶꓸ ꓓꓴ ꓠꓬꓲ ꓢꓲ ꓒꓽ ꓬꓰ-ꓢꓴ ꓡꓰ ꓕꓱ ꓡꓱ ꓕꓵꓼ ꓪ ꓖꓶ ꓔꓬ ꓟ ꓥ ꓡꓳ꓿ ꓠꓬꓲꓸ ꓠꓬꓲ ꓣꓳ ꓥ ꓟꓲ ꓢꓲ ꓒꓽ ꓬꓰ-ꓢꓴ ꓬꓲ ꓝꓲ ꓓꓴ ꓚꓵ ꓚꓵ ꓣꓳ ꓥ ꓟꓽ ꓥ ꓟ ꓣꓳ ꓡꓳꓸ ꓠꓬꓲ ꓡꓯ꓿ ꓠꓬꓲꓸ ꓠꓬꓲ ꓢꓲ ꓒꓽ ꓬꓰ-ꓢꓴ ꓬꓲ ꓝꓲ ꓓꓴ ꓐꓱ ꓠꓬ ꓜꓽ ꓥꓳꓽ ꓠꓬ ꓪꓴ-ꓢ ꓥ ꓡꓳ꓿ ꓣꓳ ꓐꓱ ꓠꓬ ꓜꓽ ꓥꓳꓽ ꓠꓬ ꓮꓸ ꓫꓵ ꓥ ꓡ꓿ ꓠꓬꓲꓸ ꓠꓬꓲ ꓣꓳ ꓣꓳ ꓦꓬꓼ ꓠꓬꓲ ꓗꓪ ꓠꓬ ꓣꓳ ꓠꓬ ꓜꓽ ꓥꓳꓽ ꓥ ꓟ ꓪꓴ-ꓢ ꓕꓯꓽ ꓢꓲ ꓗꓪ ꓣꓳ ꓠꓬ ꓒꓳꓽ ꓫꓵ ꓔꓯ ꓪ ꓜꓲ ꓦ ꓡꓱ ꓔꓬ ꓡ꓿ ꓣꓳ ꓙꓳˍ ꓟ ꓬꓲ ꓙꓵꓻ ꓮꓽ ꓙꓵ ꓠꓬ ꓮꓸ ꓫꓵ ꓐꓱ ꓶ ꓣꓱꓽ ꓬꓰ ꓔꓬ ꓡ꓿ ꓣꓳ ꓬꓲ ꓙꓵꓻ ꓔꓯ ꓮꓽ ꓟ ꓔꓯ ꓖꓶ ꓔꓬ ꓡ꓿ ꓪꓴ-ꓢ ꓕꓯꓽ ꓢꓲ ꓠꓱꓸ ꓐꓯꓼ ꓮꓽ ꓙꓵ ꓔꓯ ꓣꓳ ꓬꓲ ꓙꓵꓻ ꓔꓯ ꓖꓶ ꓔꓬ ꓡ꓿ ꓣꓳ ꓫꓬꓼ ꓪꓽ ꓣꓳ ꓪꓴꓸ ꓠꓶꓸ ꓣꓳ ꓣꓱꓽ ꓬꓰ ꓐ ꓡ ꓟ ꓮꓽ ꓙꓵ ꓕꓲ ꓪꓽ ꓫꓬꓼ ꓪꓽ ꓮꓽ ꓙꓵ ꓠꓬ ꓪꓴ-ꓢ ꓐꓱ ꓶ ꓟꓽ ꓥ ꓥ ꓐꓰ ꓪꓴ-ꓢ ꓕꓯꓽ ꓢꓲ ꓠꓱꓸ ꓐꓯꓼ ꓔꓯ ꓣꓳ ꓣꓱꓽ ꓬꓰ ꓐ ꓡ ꓟ ꓮꓽ ꓙꓵ ꓣꓳ ꓫꓬꓼ ꓪꓽ ꓖꓶ ꓔꓬ ꓡ꓿ ꓠꓴ ꓪꓽ ꓓꓵꓽ ꓙꓽ ꓠꓬꓲ ꓡꓯ꓿ ꓕꓱ ꓡꓱ ꓖꓶ ꓔꓬ ꓥꓳ ꓐꓯ ꓠꓬ ꓠꓬꓲꓸ ꓠꓬꓲ ꓠꓬ ꓣꓳ ꓠꓬ ꓪꓴ-ꓢ ꓔꓯ ꓟꓽ ꓦ ꓡꓱ ꓐꓳ ꓐꓳ ꓐꓰ ꓣꓳ ꓝꓲꓸ ꓛꓬ ꓞꓳ ꓝꓲꓸ ꓛꓬ ꓦ ꓡꓱ ꓟ ꓒꓳꓽ ꓫꓵ ꓔꓯ ꓦ ꓡꓱ ꓟ ꓥ ꓠꓬ ꓣꓳ ꓢꓷꓸ ꓠꓲꓹ ꓔꓯ ꓦ ꓡꓱ ꓟ ꓥ ꓠꓬ ꓠꓱꓸ ꓐꓯꓼ ꓢꓴ ꓔꓯ ꓣꓳ ꓦ ꓡꓱ ꓔꓬ ꓟ ꓔꓯ ꓫꓱꓸ ꓡꓳ꓿ ꓕꓱ ꓟ ꓑꓶꓸ ꓓꓴ ꓠꓬꓲ ꓕꓱ ꓡꓱ ꓙꓲ ꓔꓬ ꓥꓳ ꓐꓯ ꓠꓬ ꓣꓳ ꓠꓽ ꓢꓲ ꓒꓽ ꓬꓰ-ꓢꓴ ꓬꓲ ꓝꓲ ꓓꓴ ꓚꓵ ꓚꓵ ꓟ ꓟꓽ ꓥ꓿ ꓢꓲ ꓒꓽ ꓬꓰ-ꓢꓴ ꓬꓲ ꓐꓯ ꓘꓶ ꓬꓲ ꓕꓵꓼ ꓪ ꓖꓶ ꓔ ꓟ ꓡꓰ ꓟꓲ ꓣꓳ ꓪꓴ-ꓢ ꓟꓸ ꓟꓲ ꓚ ꓖꓶ ꓟꓽ ꓐ ꓡ꓿ ꓪꓴ-ꓢ ꓟꓬꓱꓽ ꓟꓲ ꓬꓰ ꓖꓶ ꓟꓽ ꓐ ꓡ꓿ ꓪꓴ-ꓢ ꓤ ꓠꓱ ꓕꓲ ꓣꓳ ꓚꓵ ꓚꓵ ꓟꓲ ꓣꓳ ꓫꓸ ꓔꓬ ꓟꓽ ꓐ ꓡ ꓐꓯ ꓟ ꓣꓳ ꓢꓷꓸ ꓓ ꓟ ꓥꓳ꓿ ꓕꓱ ꓟ ꓑꓶꓸ ꓓꓴ ꓠꓬꓲ ꓠꓬꓲꓸ ꓠꓬꓲ ꓢꓲ ꓒꓽ ꓬꓰ-ꓢꓴ ꓠꓬ ꓣꓳ ꓔꓯ ꓜꓽ ꓥꓳꓽ ꓡꓰ ꓐꓰ ꓥ ꓟ ꓪꓴ-ꓢ ꓔꓯ ꓣꓳ ꓦ ꓡꓱ ꓐꓳ ꓟ ꓐꓰ ꓞꓲ ꓠꓲ ꓥ ꓟ ꓜꓽ ꓣꓳ ꓟ ꓠꓲꓹ ꓟ ꓡꓰ ꓣꓳ ꓕꓱ ꓡꓱ ꓐꓰ ꓠꓬꓲ ꓟ ꓑꓳꓸ ꓢꓲ ꓠꓬꓲ ꓕꓱ ꓡꓱ ꓙꓬ ꓕꓯ ꓠꓽ ꓣꓳ ꓔꓯ ꓮꓸ ꓫꓵ ꓞꓹ ꓡꓰ ꓓꓴ ꓟ ꓙꓳ꓿ ꓐꓯ ꓠꓲꓹ ꓫꓵ ꓟ ꓠꓬ ꓪꓴ-ꓢ ꓣꓳ ꓐꓰ ꓔꓬ ꓕꓯ ꓠꓬ ꓜꓽ ꓣꓳ ꓟ ꓠꓲꓹ ꓟ ꓗꓪ ꓐꓰ ꓣꓳ ꓪꓴ-ꓢ ꓔꓯ ꓘꓳ ꓣꓴ ꓔ ꓕꓯ ꓠꓽ ꓣꓳ ꓔꓯ ꓠꓱꓸ ꓐꓯꓼ ꓮꓸ ꓫꓵ ꓟꓽ ꓙꓳ ꓥ ꓟꓲ ꓮꓸ ꓫꓵ ꓟꓽ ꓞꓹ ꓡꓰ꓿ ꓮꓸ ꓫꓵ ꓑꓶꓸ ꓓꓴ ꓠꓬꓲ ꓥ ꓡ꓿ ꓣꓳ ꓔꓯ ꓮꓽ ꓙꓵ ꓖꓶ ꓐ ꓡ ꓟ ꓪꓴ-ꓢ ꓠꓬ ꓣꓳ ꓐꓰ ꓔꓬ ꓟ ꓑꓶꓸ ꓓꓴ ꓥꓳ ꓐꓰ ꓐꓯ ꓟ ꓬꓲ ꓢꓲ ꓥ ꓡꓳ꓿